ꓮꓽ ꓛꓵ ꓢꓶ ꓧꓪ ꓧꓪ ꓪꓴ-ꓢ ꓠꓴ ꓠꓲꓹ ꓔꓯ ꓢꓲ ꓫꓬ ꓕꓳ ꓶ ꓗꓪ ꓐꓰ ꓮ ꓡꓲ ꓐꓰ ꓐꓰ ꓟꓴ ꓖꓶ ꓔ ꓡ꓿ ꓢꓲ ꓫꓬ ꓕꓳ ꓶ ꓗꓪ ꓐꓰ ꓪꓴ-ꓢ ꓠꓴ ꓠꓲꓹ ꓔꓯ ꓬꓲ ꓚꓱꓹ ꓮꓽ ꓟꓬꓹ ꓫꓵ ꓗꓪ ꓐꓰ ꓟꓴ ꓪ ꓡꓳ꓿ ꓖꓳ ꓟ ꓠꓲ ꓟꓽ ꓞꓲ ꓪꓴ-ꓢ ꓠꓬ ꓬꓲ ꓢ ꓔꓲ ꓖꓶ ꓗꓪ ꓛꓲ ꓣꓳ ꓔꓯ ꓠꓲꓹ ꓠꓴ ꓟ ꓥꓳ꓿ ꓪꓴ-ꓢ ꓠꓲꓹ ꓠꓴ ꓟ ꓢꓲ ꓫꓬ ꓕꓳ ꓶ ꓞꓲ ꓗꓪ ꓐꓰ ꓦ ꓢꓯꓼ ꓪ ꓣꓳ ꓓꓴ ꓬꓲ ꓡꓯ꓿ ꓬꓳ-ꓦ ꓕꓳ ꓶ 16 ꓕꓱ 27 ꓝꓲ ꓗꓪ ꓠꓴ ꓪꓽ ꓥꓪ ꓔꓯ ꓠꓲꓹ ꓠꓴ ꓢꓲ ꓝꓮꓲ ꓥꓪ ꓠꓬ ꓐꓹ ꓐ ꓔꓯ ꓐꓰ ꓡ ꓗꓷ ꓟ ꓔꓯ ꓠꓴ ꓪꓽ ꓙꓵꓻ ꓠꓬꓲ ꓐꓹ ꓐ ꓬꓲ ꓚꓲ ꓛꓬ ꓡꓰ ꓠꓴ ꓪꓽ ꓔꓯ ꓠꓲꓹ ꓠꓴ ꓡꓳ꓿ ꓬꓴ-ꓔ ꓕꓳ ꓶ 1 ꓕꓱ 21 ꓝꓲ ꓗꓪ ꓠꓴ ꓪꓽ ꓠꓬ ꓪꓴ-ꓢ ꓠꓴ ꓠꓲꓹ ꓠꓯꓸꓼ ꓗꓪ ꓔꓬ ꓢꓲ ꓣꓳ ꓢꓲ ꓒꓽ ꓬꓰ-ꓢꓴ ꓙꓲ-ꓢꓴ ꓬꓲ ꓫꓵꓸ ꓤ ꓠꓲꓹ ꓗꓪ ꓐꓰ ꓠꓴ ꓪꓽ ꓔꓯ ꓖꓶ ꓡ ꓠꓹ ꓟ ꓔꓲ ꓢꓲ ꓔꓲ ꓒ ꓟ ꓢꓯꓼ ꓟꓬ ꓔꓯ ꓡꓳꓸ ꓠꓬ ꓔꓬ꓿ ꓣꓳ-ꓟ ꓕꓳ ꓶ 5 ꓕꓱ 8 ꓝꓲ ꓗꓪ ꓖꓳ ꓡꓱ ꓥ ꓟꓲ ꓣꓳ ꓝꓲ ꓙꓳ ꓢꓴ ꓥ ꓢꓲ ꓕꓯ ꓡꓰ ꓙꓲ-ꓢꓴ ꓣꓳ ꓐꓱ ꓶ ꓫꓵꓻ ꓗꓷ ꓟ ꓗꓪ ꓐꓰ ꓪꓴ-ꓢ ꓣꓳ ꓔꓯ ꓠꓲꓹ ꓠꓴ ꓟ ꓟꓳꓸ ꓖꓶ ꓓꓳ ꓡ ꓡꓳ꓿ 1 ꓘꓳ-ꓡꓲ-ꓔꓴ ꓕꓳ ꓶ 13 ꓕꓱ 13 ꓝꓲ ꓗꓪ ꓙꓵꓻ ꓠꓲꓹ ꓐꓰ ꓥꓳ ꓡꓳꓸ ꓓꓴ ꓐꓰ ꓠꓴ ꓠꓲꓹ ꓕꓱ ꓢ ꓫꓵꓽ ꓙꓳ ꓡꓳ꓿ ꓕꓱ ꓢ ꓫꓵꓽ ꓗꓪ ꓪꓴꓽ ꓡꓳꓹ ꓬꓰ ꓟ ꓠꓬ ꓠꓴ ꓠꓲꓹ ꓥ ꓡꓳ꓿ 1 ꓬꓳ-ꓦ ꓕꓳ ꓶ 3 ꓕꓱ 1 ꓝꓲ ꓗꓪ ꓣꓳ ꓔꓯ ꓪꓴ-ꓢ ꓤ ꓠꓱ ꓘꓴ ꓟꓶ ꓡꓰ ꓠꓹ ꓟ ꓐꓹ ꓐ ꓡꓰ ꓣꓳ ꓔꓯ ꓮꓽ ꓘꓶꓸ ꓛꓲ ꓪ ꓟ ꓠꓴ ꓠꓲꓹ ꓡꓰ ꓠꓲꓹ ꓠꓴ ꓟ ꓔꓯ ꓓꓴꓽ ꓙꓽ ꓠꓬꓲ ꓣꓳ ꓠꓽ ꓚꓵ ꓚꓵ ꓬꓲ ꓤ ꓠꓱ ꓥ ꓡꓳ꓿ ꓟꓲ ꓠꓯ ꓢꓴ ꓤ ꓠꓬ ꓪꓴ-ꓢ ꓔꓯ ꓟꓽ ꓢꓷꓸ ꓠꓬꓲ ꓬꓲ ꓪꓽ ꓠꓬ ꓣꓳ ꓔꓯ ꓟꓲ ꓟꓽ ꓢꓷꓸ꓿ 1 ꓬꓳ-ꓦ ꓕꓳ ꓶ 4 ꓕꓱ 7 ꓝꓲ ꓗꓪ ꓠꓲꓹ ꓠꓴ ꓢꓴ ꓐꓴ ꓣꓳ ꓠꓬ ꓕꓲ ꓣꓳ ꓛꓳ ꓕꓲ ꓣꓳ ꓠꓲꓹ ꓠꓴ ꓡꓰ ꓘꓳ ꓠꓯꓹ ꓡꓳ꓿ ꓮ ꓡꓲꓳ ꓐꓰ ꓠꓬ ꓠꓴ ꓠꓲꓹ ꓠꓽ ꓪꓴ-ꓢ ꓗꓪ ꓐꓰ ꓡꓻ ꓟ ꓥ ꓡꓳ꓿ ꓠꓲꓹ ꓠꓴ ꓢꓴ ꓮꓽ ꓟ ꓥ ꓟꓲ ꓪꓴ-ꓢ ꓡꓰ ꓦꓲ ꓓꓻ ꓟ ꓥ ꓢꓲ ꓪꓴ-ꓢ ꓔꓯ ꓢꓷꓸ ꓡꓳ꓿ ꓣꓳ-ꓟ ꓕꓳ ꓶ 5 ꓕꓱ 5 ꓝꓲ ꓗꓪ ꓪꓴ-ꓢ ꓠꓴ ꓠꓲꓹ ꓠꓬ ꓬꓲ ꓡꓰ ꓣꓳ ꓔꓯ ꓖꓶ ꓡ ꓟ ꓢꓲ ꓫꓬ ꓟ ꓦ ꓗꓪ ꓐꓰ ꓣꓳ ꓠꓲꓹ ꓟ ꓗꓪ ꓧꓳꓹ ꓧꓳꓽ ꓖꓶ ꓡ ꓠꓬꓲ ꓥꓳ ꓡꓳꓸ ꓓꓴ ꓡꓰ ꓣꓳ ꓔꓯ ꓟꓽ ꓫ ꓔꓳ ꓡꓶ ꓝꓲ꓿ 1 ꓬꓳ-ꓦ ꓕꓳ ꓶ 4 ꓕꓱ 18 ꓝꓲ ꓗꓪ ꓠꓴ ꓠꓲꓹ ꓠꓯꓸꓼ ꓗꓪ ꓠꓬ ꓙꓳ ꓠꓲꓹ ꓟꓽ ꓙꓳ꓿ ꓪꓴꓽ ꓓꓰꓽ ꓟ ꓠꓴ ꓠꓲꓹ ꓡꓰ ꓙꓳ ꓠꓲꓹ ꓔꓯ ꓗꓽ ꓓꓳ ꓗꓷ ꓡꓳ꓿ ꓙꓳ ꓠꓲꓹ ꓗꓪ ꓠꓬ ꓛꓰꓻ ꓒꓴꓽ ꓙꓳ ꓠꓬꓲ ꓙꓳ ꓢꓴ ꓠꓬ ꓠꓴ ꓠꓲꓹ ꓗꓪ ꓟꓽ ꓪꓴꓽ ꓓꓰ ꓡꓰ ꓢꓯ꓿ ꓬꓰ-ꓡꓲ-ꓟꓲ ꯊꓳ ꓶ 29 ꓕꓱ 11 ꓞꓲ ꓗꓪ ꓠꓴ ꓪꓽ ꓐꓱ ꓶ ꓓꓳꓽ ꓙꓽ ꓞꓰꓹ ꓢꓴ ꓠꓬ ꓥꓪ ꓥ ꓠꓬꓲ ꓠꓴ ꓪꓽ ꓮ ꓡꓲ ꓒꓬꓱꓼ ꓡ ꓠꓬꓲˍ ꓟ ꓥꓪ ꓢꓷꓸˍ ꓡꓳ꓿ ꓠꓴ ꓪꓽ ꓔꓯ ꓙꓲˍ ꓟ ꓮ ꓡꓲ ꓬꓰ ꓖꓶ ꓠꓬꓲˍ ꓟ ꓢꓲ ꓡꓲ ꓟ ꓖꓶ ꓢꓲ ꓮ ꓡꓲ ꓪꓴꓽ ꓡ ꓟꓴ ꓡ ꓝꓲ ꓠꓹ ꓟ ꓐꓰ ꓠꓴ ꓪꓽ ꓥꓳ ꓡꓳꓸ ꓓꓴ ꓮꓸ ꓫꓵ ꓥ ꓟ ꓥꓪ ꓢꓷꓸˍ ꓡꓳ꓿ ꓬꓰ-ꓡꓲ-ꓟꓲ ꓕꓳ ꓶ 31 ꓕꓱ 3 ꓝꓲ ꓗꓪ ꓗꓳꓸ ꓖꓶ ꓟ ꓗꓪ ꓪꓴ-ꓢ ꓡꓰ ꓥꓪ ꓠꓬ ꓕꓲ ꓞꓲꓼ ꓟꓽ ꓡꓳꓹ ꓬꓰ ꓟ ꓠꓴ ꓠꓲꓹ ꓡꓰ ꓠꓴ ꓪꓽ ꓔꓯ ꓠꓲꓹ ꓠꓴ ꓗꓷ ꓢꓲ ꓥꓪ ꓠꓲꓹ ꓙꓽ ꓟꓬ ꓗꓪ ꓟ ꓡꓰ ꓠꓴ ꓪꓽ ꓔꓯ ꓗꓳꓸ ꓖꓶ ꓗꓷꓳ꓿ ꓠ ꓠꓹ ꓘꓳ ꓣꓴ ꓢ ꓙꓲ ꓕꓯ ꓮꓽ ꓘꓶꓸ ꓫꓸ ꓟꓳ꓿